ꓓ-ꓪꓴ ꓠꓽ ꓐꓹ ꓐ ꓪꓴ-ꓢ ꓣꓱꓽ ꓛꓰ ꓑꓶꓸ ꓓꓴ ꓬꓲ ꓔꓯ ꓫꓸ ꓟꓳ ꓓꓴ ꓙꓳˍ ꓡꓳ꓿ ꓕꓯ ꓟꓵꓽ ꓣꓳ ꓛꓰꓹ ꓟꓬꓲ ꓕꓲ ꓟꓵꓽ ꓕꓲ ꓟꓵꓽ ꓗꓪ ꓔꓬ ꓟ ꓮꓽ ꓘꓶꓸ ꓒꓵꓽˍ ꓟ ꓣꓳ ꓡꓲ ꓢꓴ ꓮꓽ ꓐꓽ ꓮ ꓟ ꓬꓲꓼ ꓤ ꓠꓬꓲ ꓤ ꓐꓴ ꓫꓵꓽ ꓤ ꓪꓴꓽ ꓤ ꓐꓴ ꓪꓽ ꓜꓲ ꓠꓬ ꓢꓲ ꓒꓽ ꓬꓰ-ꓢꓴ ꓙꓲ-ꓢꓴ ꓡꓰ ꓔꓶ ꓔ ꓟ ꓣꓳ ꓐꓴ ꓠꓬꓲ ꓐꓹ ꓐ ꓪꓴ-ꓢ ꓬꓲ ꓘꓴ ꓞꓳ ꓟꓲꓽ ꓙꓴꓽ ꓟꓲꓽ ꓡꓳꓸ ꓐꓴ ꓘꓴ ꓞꓳ ꓧꓳꓽ ꓪꓴꓸ ꓟꓶ ꓢꓴ ꓬꓲꓼ ꓤ ꓠꓬꓲ ꓤ ꓐꓴ ꓮꓽ ꓙꓵ ꓕꓯꓽ ꓢꓲ ꓗꓪ ꓪꓴ-ꓢ ꓢꓲꓽ ꓡꓲ ꓟ ꓚꓵ ꓚꓵ ꓟꓶ ꓝꓲ ꓐꓰ ꓥꓪ ꓓ-ꓪꓴ ꓐꓯ ꓠꓲꓹ ꓫꓵˍ ꓡꓳ꓿ ꓣꓳ ꓟꓸ ꓒ ꓡꓰ ꓐꓯˍ ꓡꓰ ꓥꓳ ꓬꓲ ꓙꓵ ꓮ ꓣꓳ ꓔꓯ ꓥꓪ ꓔꓯ ꓟꓸ ꓒ ꓠꓴ ꓓꓴ ꓓꓴ ꓤ ꓮ ꓔꓲ ꓠꓴ ꓮ ꓔꓲ ꓫꓬꓼ ꓖꓶ ꓠ ꓔ ꓥ ꓐꓯ ꓟꓸ ꓒ ꓥꓪ ꓪꓽ ꓘꓴ ꓔ ꓪ ꓡꓰ ꓓꓻ ꓥꓪ ꓥꓪ ꓠꓲꓹ ꓘꓪ ꓫꓵ ꓥ ꓐꓯ ꓮ ꓔꓲ ꓧꓳ ꓫꓵꓽ ꓥꓳ꓿ ꓥꓪ ꓟꓲ ꓟꓸ ꓒ ꓡꓯꓼ ꓫꓵ ꓐꓯ ꓠꓬ ꓥ ꓡꓯ ꓥꓪ ꓮꓽ ꓘꓶꓸ ꓡꓰ ꓧꓳ ꓓꓴ ꓠꓽ ꓟꓽ ꓥ ꓓꓴ ꓐꓯ ꓥꓪ ꓕꓱ ꓡꓰ ꓠꓬꓲꓽ ꓧꓶ ꓢ ꓧꓶ ꓛꓲ ꓖꓳ ꓡꓱ ꓣꓴ ꓓꓴ ꓖꓳ ꓡꓱ ꓪꓴꓸ ꓐꓰ ꓓ-ꓪꓴ ꓥꓪ ꓟꓲ ꓠꓽ ꓥꓪ ꓚꓬꓴ ꓐꓯ ꓥꓪ ꓥꓪ ꓠꓽ ꓥꓪ ꓡ ꓒ ꓥ ꓥꓪ ꓒ ꓚꓬꓴ ꓐꓯ ꓟ ꓠꓽ ꓠꓬꓲ ꓧꓶꓽ ꓥꓳꓽ ꓗꓴꓸ ꓣꓳ ꓕꓲ ꓣꓳ ꓟ ꓥ ꓡꓳ꓿ ꓖꓳ ꓡꓱ ꓠꓬꓲ ꓥꓪ ꓡꓯ ꓠꓬ ꓥꓪ ꓗꓴ ꓐꓯ ꓡꓰ ꓓ ꓥ꓿ ꓥꓪ ꓠꓽ ꓮ ꓬꓲ ꓦꓲ ꓣꓳ ꓙꓳ ꓥꓪ ꓠꓽ ꓗꓴꓸ ꓣꓳ ꓕꓲ ꓣꓳ ꓟ ꓥ ꓡꓳ ꓐꓰ꓿ ꓝꓮꓲ ꓠꓬ ꓥꓪ ꓠꓽ ꓟꓲꓽ ꓚꓲꓸ ꓠꓽ ꓗꓪ ꓔꓬ ꓢꓴ ꓥꓳ꓿ ꓮ ꓡꓲ ꓑꓶꓸ ꓓꓴ ꓕꓱ ꓗꓪ ꓛꓲ ꓡ ꓥ ꓐꓯ ꓕꓯ ꓮ ꓟꓲ ꓕꓯ ꓥꓪ ꓤ ꓟꓶ ꓥꓪ ꓮꓸ ꓟꓲꓽ ꓕꓲ ꓣꓳ ꓡꓯꓼ ꓒꓯꓹ ꓝꓸ ꓡꓳ꓿ ꓮꓸ ꓫꓵ ꓑꓶꓸ ꓓꓴ ꓟꓲꓽ ꓙꓲ ꓠꓽ ꓟꓵꓽ ꓗꓪ ꓡ ꓗꓪ ꓐꓰ ꓕꓻ ꓗꓪ ꓡ ꓢꓲ ꓠꓬꓲ ꓡꓯꓼ ꓒꓯꓹ ꓝꓸ ꓡ ꓥ ꓐꓯ ꓠꓯ ꓥꓪ ꓤ ꓟꓶ ꓮ ꓟꓶ ꓥꓪ ꓟꓯꓸ ꓪꓵ ꓠꓽ ꓠꓬꓲ ꓗꓪ ꓮ-ꓟꓷ-ꓣꓲ-ꓗ ꓗꓪ ꓔꓬ ꓢꓴ ꓗꓷ ꓡꓰ꓿ ꓮꓸ ꓟꓲꓽ ꓕꓲ ꓣꓳ ꓠꓽ ꓠꓬꓲ ꓗꓪ ꓢꓲ-ꓖ-ꓑꓴ ꓗꓪ ꓔꓬ ꓢꓴ ꓗꓷ ꓡꓰ꓿ ꓝꓮꓲ ꓠꓬ ꓟꓯꓸ ꓪꓵ ꓬꓲ ꓮ ꓟ ꓮꓸ ꓝꓲ ꓠꓬꓲꓽ ꓣꓳ ꓐꓴ ꓠꓽ ꓗꓪ ꓑꓲ-ꓔꓲ ꓗꓪ ꓔꓬ ꓢꓴ ꓗꓷ ꓡꓰ꓿ ꓥꓪ ꓤ ꓟꓶ ꓕꓲ ꓣꓳ ꓠꓽ ꓝꓮꓲ ꓬꓰ-ꓖꓴ ꓗꓪ ꓔꓬ ꓢꓴ ꓗꓷ ꓡꓰ꓿ ꓥꓪ ꓠꓽ ꓟꓲꓽ ꓚꓲꓸ ꓠꓽ ꓢꓴ ꓗꓷ ꓡꓰ꓿ ꓕꓱ ꓡꓱ ꓕꓯ ꓠꓬ ꓖꓪ ꓙꓵꓽ ꓖꓪ ꓜꓲꓼ ꓠꓹ ꓟ ꓡꓰ ꓟꓽ ꓫ꓿ ꓕꓱ ꓟ ꓑꓶꓸ ꓓꓴ ꓮ ꓡꓲ ꓟꓽ ꓬꓰ ꓐꓯ ꓢꓲ ꓐꓹ ꓐ ꓪꓴ-ꓢ ꓡ ꓙꓽ ꓖꓶˍ ꓟ ꓕꓲ ꓫꓵꓽ ꓥꓳ ꓐꓯ ꓢꓲ ꓮ ꓟꓲ Grace Church ꓗꓪ ꓡꓯꓼ ꓒꓯꓹ ꓝꓸ ꓠ ꓗꓷ ꓡꓰꓳ꓿ ꓖꓳ ꓡꓱ ꓥ ꓡꓳ꓿ ꓥꓪ ꓮ ꓟꓲ ꓫꓵꓸ ꓕꓯ ꓡꓰ ꓥꓪ ꓮ ꓔꓲ ꓗꓹ ꓡꓲ ꓗꓹ ꓛꓲ ꓙꓽ ꓡꓲ ꓙꓽ ꓖꓳ ꓬꓰ ꓔꓬ ꓥ꓿ ꓘꓴ ꓞꓳ ꓕꓱ ꓡꓱ ꓙꓳˍ ꓡꓳ ꓐꓯ ꓥꓪ ꓧꓶꓸ ꓕꓯ ꓡꓰ ꓢꓷꓸꓳ꓿ ꓗꓹ ꓐꓯ ꓠꓬ ꓕꓱ ꓡꓱ ꓣꓳ ꓮꓽ ꓐꓽ ꓮ ꓟ ꓐꓴ ꓠꓴ ꓪꓽ ꓟꓲꓽ ꓙꓬ ꓗꓪ ꓕꓱ ꓡꓱ ꓝꓸ ꓠ ꓔꓳ ꓫꓵꓽ꓿ ꓖꓳ ꓡꓱ ꓟꓽ ꓥ ꓐꓯ ꓡꓰ ꓕꓲ ꓪꓽ ꓢꓴ ꓮꓽ ꓙꓵ ꓔꓯ ꓟꓬꓽ ꓟꓬꓹ ꓘꓴ ꓠ ꓔꓳ ꓫꓵꓽ ꓗꓪ ꓖꓳ ꓡꓱ ꓟꓽ ꓘꓴ ꓪ ꓗꓷ ꓡꓰ ꓐꓯ ꓥꓳ ꓕꓲ꓿ ꓖꓳ ꓟꓲ ꓕꓲ ꓪꓽ ꓟ ꓣꓳ ꓟꓸ ꓟ ꓟꓸ ꓟ ꓥꓪ ꓠꓲ ꓠꓴ ꓔꓯ ꓥꓪ ꓮꓽ ꓘꓶꓸ ꓢꓰꓸ ꓥ꓿ ꓬꓲ ꓠꓽ ꓧꓶꓸ ꓕꓯ ꓠꓴ ꓟꓲꓽ ꓚꓲꓸ ꓠꓽ ꓪ ꓬꓲ ꓔꓯ ꓖꓶ ꓓꓴ ꓒꓬꓹ ꓕꓯ ꓥꓪ ꓠꓴ ꓦꓲ ꓗꓪ ꓥꓪ ꓠꓴ ꓤ ꓟꓶ ꓮ ꓟꓶ ꓣꓳ ꓟꓯꓸ ꓗꓪ ꓔꓯ ꓥꓪ ꓮꓸ ꓢ ꓐꓴ ꓮꓽ ꓫꓵ ꓐꓴ ꓐꓰ ꓕꓲ ꓪꓽ ꓔꓯ ꓖꓶ ꓓꓴ ꓗꓪ ꓒꓲ ꓔꓯ ꓖꓶ ꓓꓴ ꓒꓲ ꓤ ꓥꓪ ꓠꓴ ꓦꓲ ꓗꓪ ꓠꓽ ꓢꓲ ꓖꓳ ꓢꓴ ꓥꓪ ꓤ ꓟꓶ ꓡꓰ ꓫꓱꓸ ꓫꓬ ꓥꓳ꓿ ꓟꓸ ꓟ ꓥꓪ ꓠꓲ ꓠꓴ ꓠꓽ ꓠꓲ ꓮ ꓟꓲ ꓫꓵ ꓬꓲ ꓔꓯ ꓕꓲ ꓟ ꓢꓰꓽ ꓒꓴ ꓬꓲ ꓔꓯ ꓘꓴ ꓗꓷ ꓕꓯ ꓬꓲ ꓪꓽ ꓠꓬꓲ ꓢ ꓣꓳ ꓖꓳ ꓡꓱ ꓡ ꓖꓶ ꓡ꓿ ꓟꓸ ꓒ ꓠꓴ ꓕꓲ ꓪꓽ ꓡ ꓠꓴ ꓔꓯ ꓡꓰ ꓪꓽ ꓘꓴ ꓔ ꓡꓯ ꓟꓴ ꓐꓯ ꓮ ꓡꓯ ꓥꓳ ꓙꓲ ꓓꓴ ꓥꓳ ꓐꓯ ꓢꓲ ꓥꓪ ꓕꓱ ꓡꓱ ꓡ ꓥꓳ꓿ ꓮ ꓖꓳ ꓡꓱ ꓥ ꓡꓳ꓿ ꓖꓳ ꓠꓬꓲ ꓥꓪ ꓠꓱꓸ ꓐꓯ ꓟꓽ ꓐꓯ ꓕꓯ ꓡꓰ ꓮ ꓟꓶ ꓥꓪ ꓠꓴ ꓘꓴ ꓞꓳ ꓗꓪ ꓟ ꓚꓽ ꓚꓽ ꓐꓯ ꓠꓬ ꓥꓪ ꓠꓴ ꓮꓽ ꓟꓬꓹ ꓣꓳ ꓡ ꓥ꓾ ꓥꓪ ꓠꓴ ꓞꓲ ꓣꓳ ꓟꓽ ꓞꓲ ꓡ ꓡꓳ꓿ ꓥꓪ ꓠꓴ ꓘꓹ ꓗꓪ ꓥꓪ ꓠꓽ ꓠꓬꓲ ꓒ ꓗꓹ ꓗꓪ ꓟꓸ ꓒ ꓬꓰ ꓔꓬ ꓢꓴ ꓥꓳ꓿ ꓥꓪ ꓠꓴ ꓒ ꓗꓹ ꓗꓪ ꓟ ꓟꓲꓽ ꓙ ꓟꓲꓽ ꓙꓵꓽ ꓡꓰ ꓥ꓿ ꓫꓸ ꓟꓳ ꓠꓬꓲ ꓟꓲꓽ ꓙ ꓟ ꓢꓲ ꓡꓲ ꓓꓴ ꓟ ꓠꓴ ꓫꓸ ꓟꓳ ꓠꓬꓲ ꓕꓳ ꓒꓯꓹ ꓟꓽ ꓙꓳ ꓦ ꓕꓳ ꓪ ꓠꓴ ꓔꓴ ꓓꓽ ꓡꓯ꓿ ꓠꓱꓸ ꓐꓯ ꓕꓲ ꓣꓳ ꓠꓬꓲ ꓣꓳ ꓡꓰ ꓮ ꓡꓯ ꓣꓳ ꓟꓲꓽ ꓚꓲ ꓠꓽ ꓡ ꓢꓴ ꓫꓸ ꓟꓳ ꓠꓬꓲ ꓕꓲ ꓥꓪ ꓠꓴ ꓦꓲ ꓘꓴ ꓢꓴ ꓫꓸ ꓟ ꓡꓳ ꓐꓰ ꓝꓮꓲ ꓡꓯꓼ ꓫꓵ ꓡꓰ ꓙꓳ ꓥ ꓟꓸ ꓟ ꓪꓴꓸ ꓡꓰ ꓕꓲ ꓐꓱ ꓥ ꓬꓲ ꓪꓽ ꓗꓪ ꓟꓸ ꓟꓲ ꓟꓸ ꓡꓰ ꓥ ꓖꓳ ꓡꓱ ꓗꓷ ꓡꓳ꓿ ꓕꓱ ꓟ ꓥ ꓡꓳ ꓐꓰ ꓗꓷ ꓠꓬꓲ ꓥꓪ ꓔꓯ ꓡꓰ ꓢꓰꓸ ꓙ ꓟꓳ ꓙ ꓟ ꓐꓯ ꓠꓬ ꓚꓽ ꓚꓽ ꓠꓽ ꓐꓯ ꓖꓴ ꓟꓽ ꓓ꓿ ꓖꓪ ꓟꓲ ꓥꓪ ꓫꓸ ꓟꓳ ꓕꓱ ꓗꓷ ꓡꓰ ꓕꓳ ꓠꓲꓹ ꓫꓵˍ ꓡꓳ꓿ ꓐꓹ ꓐ ꓪꓴ-ꓢ ꓡꓰ ꓣꓱꓽ ꓢꓲ ꓠꓬꓲ ꓮ ꓟꓶ ꓣꓳ ꓕꓯ ꓛꓲ ꓟꓬꓲ ꓣꓳ ꓪ ꓜꓲ ꓠꓬ ꓕꓯ ꓐꓳ ꓠꓬꓲ ꓘꓴ ꓞꓳ ꓐꓯ ꓟ ꓠꓬ ꓣꓳ ꓘꓴ ꓞꓳ ꓮ ꓐ ꓘꓴ ꓞꓳ ꓮ ꓑ ꓟꓳꓸ ꓩꓯ ꓟꓲ ꓡꓲ ꓟꓳꓸ ꓦꓲ ꓘꓴ ꓗꓪ ꓐꓰ ꓟꓸ ꓒ ꓓꓽ ꓟ ꓗꓪ ꓐꓰ ꓤ ꓫꓵꓸ ꓤ ꓠꓱ ꓡꓲ ꓑꓸ ꓡꓲ ꓟ ꓗꓪ ꓛꓲ ꓕꓱ ꓡꓰ ꓪꓴ-ꓢ ꓟꓲ ꓗꓪ ꓐꓰ ꓮꓸ ꓓꓲꓽ ꓙꓲˍ ꓟ ꓘꓴ ꓞꓳ ꓓꓽ ꓟ ꓕꓱ ꓡꓱ ꓔꓶ ꓪ ꓡꓰ ꓢꓲ ꓠꓬꓲ ꓥꓪ ꓠꓴ ꓡꓳ ꓟꓲ ꓟꓲ ꓡꓰ ꓐꓯ ꓖꓶ ꓡꓰ ꓟꓽ ꓞꓲ ꓥ꓿ ꓥꓪ ꓐꓯ ꓠꓲꓹ ꓕꓲ ꓟꓲ ꓠꓯ ꓡꓱꓸ ꓟ ꓣꓳ ꓡꓲ ꓢꓴ ꓐꓴ ꓐꓰ ꓮꓸ ꓓꓲꓽ ꓬꓳ ꓚꓬ ꓟ ꓠꓬꓲ ꓖꓴ ꓗꓷ ꓡꓰ ꓗꓷ ꓡꓰ ꓐꓯˍ ꓥꓳ ꓕꓯ ꓪꓴ-ꓢ ꓔꓯ ꓮꓸ ꓓꓲꓽ ꓫꓸ ꓟꓳ ꓓꓴ ꓙꓳˍ꓿ ꓢꓲ ꓛꓬ ꓕꓳ ꓶ ꓮꓽ ꓘꓶꓸ ꓙꓲˍ ꓟ ꓕꓳ ꓶ ꓐꓯ ꓡꓶꓸ ꓢꓲ ꓟꓸ ꓒ ꓓꓽ ꓟ ꓐꓴ ꓡꓰ ꓡꓶꓸ ꓢꓲ ꓡ ꓟꓬ ꓟꓲ ꓟꓲ ꓠꓯ ꓕꓲ ꓡꓴꓸ ꓡꓱꓸ ꓗꓪ ꓟ ꓡꓲ ꓢꓴ ꓢꓲ ꓛꓬ ꓕꓳ ꓶ ꓣꓱꓽˍ ꓟ ꓕꓳ ꓶ ꓐꓯ ꓥꓳ ꓕꓲ ꓕꓱ ꓟ ꓠꓴ ꓮꓽ ꓙꓵ ꓢꓰꓸˍ ꓡꓳ ꓥ꓿ ꓥꓪ ꓠꓴ ꓥꓪ ꓑꓮꓲ ꓬꓲ ꓗꓹ ꓛꓲ ꓠꓲꓹ ꓒꓴ ꓠꓬꓲ ꓖꓳ ꓐꓯ ꓠꓲꓹ ꓫꓵˍ ꓟ ꓡꓰ ꓖꓳ ꓡꓱ ꓥ ꓡꓳ꓿ ꓟꓴꓽ ꓖꓪ ꓘꓶꓸ ꓙꓲ ꓮꓸ ꓓꓲꓽ ꓠ ꓢ ꓟ ꓡꓲ ꓢꓴ ꓟꓴꓽ ꓖꓪ ꓘꓴꓷ ꓕꓳ ꓶ ꓐꓯ ꓓꓳˍ ꓥꓳ꓿ ꓮ ꓐꓽ ꓮ ꓟ ꓬꓲꓼ ꓤ ꓠꓬꓲ ꓐꓴ ꓠꓴ ꓪꓽ ꓑꓶꓸ ꓓꓴ ꓥꓳ ꓟꓽ ꓥ꓿ ꓖꓳ ꓡꓱ ꓥꓳ ꓠꓲ ꓮꓸ ꓓꓲꓽ ꓫꓸ ꓟꓳ ꓓꓴ ꓙꓳˍ ꓥ꓿ ꓢꓲ ꓬꓹ ꓕꓳ ꓶ ꓡꓶꓸ ꓓ ꓟ ꓕꓳ ꓶ ꓥ ꓡꓰ ꓕꓲ ꓫꓵ ꓕꓲ ꓫꓵ ꓥꓪ ꓠꓴ ꓡꓳ ꓟꓲ ꓟꓲ ꓗꓪ ꓟꓸ ꓒ ꓟꓲ-ꓫꓲ-ꓠꓷ-ꓣꓲ ꓐꓴ ꓔꓬ ꓟꓽ ꓓ ꓗꓷ ꓡꓰ ꓕꓯ ꓗꓪ ꓟꓲ-ꓫꓲ-ꓠꓷ-ꓣꓲ ꓐꓴ ꓠꓬ ꓕꓲ ꓐꓰ ꓢꓴ ꓗꓪ ꓡꓽ ꓬꓲꓼ ꓙꓰ ꓥ ꓟꓲ ꓪꓽ ꓜꓲ ꓠꓬ ꓮꓸ ꓔꓲꓸ ꓒꓬꓹ ꓟ ꓟꓸ ꓒ ꓓꓽ ꓟ ꓟꓸ ꓒ ꓟꓳꓽ ꓣꓳ ꓐꓰ ꓐꓴ ꓟꓬꓱꓽ ꓥ ꓟꓸ ꓒ ꓟꓳꓸ ꓩꓯ-ꓟꓲ-ꓡꓲ ꓐꓴ ꓠꓬ ꓕꓱ ꓗꓪ ꓔꓬ ꓢꓲ ꓠꓬꓲ ꓢꓯꓼ ꓟꓬ ꓔꓶꓸ ꓔꓶ ꓕꓱ ꓗꓪ ꓔꓬ ꓢꓲ ꓕꓱ ꓗꓪ ꓢꓲ ꓦ ꓕꓳ ꓶ ꓡꓶꓸ ꓥꓪ ꓠꓴꓽ ꓖꓳ ꓪ ꓢꓴ ꓟꓸ ꓒ ꓓꓽ ꓟ ꓡꓰ ꓡ ꓕꓱ ꓡꓱ ꓬꓲ ꓢꓲ ꓠꓬꓲ ꓮ ꓟꓶ ꓪꓴ-ꓢ ꓐꓯ ꓘꓶ ꓮꓽ ꓟꓬꓹ ꓒꓬꓱ ꓬꓰ ꓟ ꓕꓱ ꓟ ꓑꓶꓸ ꓓꓴ ꓥꓳ꓿ ꓮꓸ ꓓꓲ ꓠꓲꓹ ꓒꓴ ꓓꓴ ꓙꓳˍ ꓥ꓿ ꓖꓳ ꓟ ꓑꓶꓸ ꓓꓴ ꓪꓴ-ꓢ ꓶꓼ ꓤ ꓫꓱꓹ ꓤ ꓐꓯˍ ꓟ ꓠꓬ ꓮ ꓠꓯ ꓮ-ꓐ-ꓡ-ꓦ ꓬꓲ-ꓢ ꓬ-ꓗꓴ ꓗꓪ ꓐꓰ ꓞꓲꓼ ꓤ ꓡꓯꓸ ꓪꓴꓽ ꓔꓯ ꓕꓱ ꓡꓱ ꓐꓯ ꓙꓽ ꓡ ꓟ ꓡꓰ ꓐꓰ ꓟꓸ ꓒ ꓟꓳꓸ ꓢꓲꓽ ꓐꓴ ꓑꓶꓸ ꓓꓴ ꓪꓴ-ꓢ ꓔꓯ ꓫꓸ ꓟꓳ ꓓꓴ ꓙꓳˍ ꓥ꓿ ꓮ ꓕꓱ ꓟ ꓙꓽ ꓡ ꓟ ꓮ ꓟꓶ ꓣꓳ ꓐꓴ ꓠꓬ ꓑꓰꓹ ꓑꓰꓹ ꓡꓰ ꓘꓳ ꓣꓴ ꓤ ꓔꓬ ꓟ ꓖꓳ ꓡꓱ ꓥꓳ꓿ ꓖꓳ ꓠꓬꓲ ꓠꓯꓸ ꓠꓯꓸ ꓠꓳꓸ ꓠꓳꓸ ꓑꓳꓸ ꓗꓴ ꓓꓰ ꓟꓽ ꓦꓳ ꓐꓴ ꓥ꓿ ꓪꓴ-ꓢ ꓣꓱꓽ ꓛꓰ ꓕꓲ ꓡꓶꓸ ꓗꓸ ꓠꓯꓸ ꓕꓲ ꓡꓶꓸ ꓘꓳ ꓣꓴ ꓓꓯꓽ ꓔꓬ ꓟ ꓬꓲ ꓤ ꓬꓲ ꓠꓲ ꓐꓴ ꓘꓳ ꓞꓳ ꓢꓲ ꓤ ꓐꓴ ꓥ꓿ ꓮ ꓘꓶꓸ ꓠꓲꓹ ꓒꓵꓽ ꓓꓴ ꓠꓲꓹ ꓡꓱ ꓓꓴ ꓖꓳ ꓡꓱ ꓙꓳˍ ꓡꓳ ꓐꓰ ꓥꓪ ꓖꓳ ꓡꓱ ꓐꓯ ꓠꓲꓹ ꓫꓵˍ ꓡꓳ꓿ ꓥꓪ ꓙꓲ ꓮ ꓘꓶꓸ ꓟꓽ ꓙꓳ꓿ ꓥꓪ ꓠꓱꓸ ꓐꓯꓼ ꓢꓲ ꓙ ꓟ ꓣꓳ ꓠꓽ ꓖꓳ ꓡꓱ ꓮꓽ ꓟꓬꓹ ꓙꓳˍ ꓟꓲ ꓥꓪ ꓖꓳ ꓡꓱ ꓟꓽ ꓐꓯ ꓖꓴ ꓥꓪ ꓢꓲ ꓬꓰ ꓕꓳ ꓶ ꓕꓲ ꓘꓶꓽ ꓗꓪ ꓐꓰ ꓓꓴ ꓓꓴ ꓤ ꓕꓱ ꓡꓱ ꓥꓪ ꓖꓳ ꓡꓱ ꓢꓯꓼ ꓣꓴ ꓢꓲ ꓖꓳ ꓡꓱ ꓬꓲꓼ ꓤ ꓠꓬ ꓖꓳ ꓡꓱ ꓢꓯꓼ ꓬꓲꓼ ꓫꓸ ꓟ ꓖꓳ ꓡꓱ ꓥ ꓡꓳ꓿ ꓡꓴꓽ ꓘꓹ ꓕꓳ ꓶ 16 ꓕꓱ ꓟ 10 ꓝꓲꓸ ꓪ ꓡꓰ ꓐꓯˍ ꓐꓯ ꓠꓬ ꓡ ꓞꓳ ꓠꓬ ꓮꓸ ꓓꓲꓽ ꓣꓳˍ ꓟ ꓫꓵꓽ ꓪꓴ ꓗꓪ ꓦ ꓡꓱ ꓐꓳˍ ꓠꓬ ꓫꓵꓽ ꓪꓴ ꓓꓽ ꓟ ꓗꓪˍ ꓟꓲ ꓦ ꓡꓱ ꓐꓳˍ ꓥꓳ꓿ ꓮꓸ ꓓꓲꓽ ꓣꓳˍ ꓟ ꓗꓪ ꓟꓽ ꓔꓱꓹ ꓠꓬ ꓬꓲ ꓓꓽ ꓟ ꓗꓪˍ ꓟꓲ ꓟꓽ ꓔꓱꓹ ꓐꓯˍ ꓥꓳ꓿ ꓪꓴ-ꓢ ꓠꓬ ꓔꓱꓹ ꓚꓵˍ ꓟ ꓥꓳ꓿ ꓦ ꓡꓱ ꓐꓳ ꓓꓻˍ ꓟ ꓖꓳ ꓡꓱ ꓥ ꓡꓳ꓿ ꓬꓲ ꓤ ꓬꓲ ꓠꓱ ꓐꓴ ꓔꓯ ꓔꓱꓹ ꓚꓵ ꓝꓲ ꓠꓲꓹ ꓫꓵˍ ꓥ꓾ ꓦ ꓡꓱ ꓐꓳ ꓝꓲ ꓠꓲꓹ ꓫꓵˍ ꓥ ꓖꓳ ꓡꓱ ꓥ ꓡꓳ꓿ ꓖꓳ ꓠꓬꓲ ꓣꓳˍ ꓟꓲ ꓪꓴ-ꓢ ꓬꓲ ꓔꓱꓹ ꓚꓵˍ ꓟ ꓡꓰ ꓐꓰ ꓬꓲ ꓦ ꓡꓱ ꓐꓳˍ ꓟ ꓡꓰ ꓐꓰ ꓣꓳ ꓬꓲ ꓤ ꓬꓲ ꓠꓱ ꓐꓴ ꓠꓽ ꓦ ꓡꓱ ꓐꓳ ꓠ ꓔ꓿ ꓕꓲ ꓪꓴ-ꓢ ꓠꓬ ꓟꓽ ꓡꓶꓸ ꓢꓴ ꓥꓳ꓿ ꓬꓲ ꓐꓯ ꓬꓳ ꓒ ꓪꓴ-ꓢ ꓥꓪ ꓠꓽ ꓡ ꓞꓳ ꓟꓽ ꓥ ꓟ ꓑꓶꓸ ꓓꓴ ꓟꓽ ꓗꓶꓸ꓾ ꓞꓳ ꓤ ꓟꓽ ꓥ ꓟ ꓑꓶꓸ ꓓꓴ ꓟꓽ ꓒꓳꓹ ꓐꓯˍ ꓥ꓿ ꓬꓲ ꓠꓽ ꓟꓽ ꓒꓳꓹ꓾ ꓬꓲ ꓠꓽ ꓕꓲ ꓞꓲꓼ ꓔꓱꓹˍ ꓥꓳ꓿ ꓬꓲ ꓡꓰ ꓣꓳ ꓐꓴ ꓔꓱꓹ ꓠ ꓔ ꓟ ꓦ ꓡꓱ ꓐꓳ ꓠ ꓔ ꓟ ꓥ ꓐꓷˍ꓿ ꓔꓯ ꓑꓶꓸ ꓓꓴ ꓕꓲ ꓬꓲ ꓧꓪꓽ ꓪꓴ-ꓢ ꓐꓰ ꓗꓴꓸ ꓙꓲꓽ ꓣꓳ ꓠꓽ ꓔꓱꓹ ꓚꓵˍ ꓟ ꓦ ꓡꓱ ꓐꓳˍ ꓟ ꓬꓲ ꓤ ꓬꓲ ꓠꓱ ꓐꓴ ꓬꓰ ꓠ ꓗꓹ ꓐꓷ ꓐꓯˍ ꓟ ꓖꓳ ꓡꓱ ꓥ ꓐꓷˍ꓿ ꓠꓬꓲ ꓣꓳ ꓖꓳ ꓓꓱ ꓣꓳ ꓚꓲ ꓛꓬ ꓣꓳ ꓗꓪ ꓦ ꓡꓱ ꓐꓳˍ ꓟ ꓞꓳ ꓤ ꓐꓴ ꓬꓰ ꓠ ꓔ ꓐꓷ ꓐꓯˍ ꓟ ꓕꓱ ꓟ ꓥꓳ꓿ ꓦꓲ ꓘꓴꓽ ꓗꓪ ꓘꓴ ꓞꓳ ꓗꓪ ꓕꓲ ꓣꓳ ꓕꓲ ꓣꓳ ꓦ ꓡꓱ ꓟꓽ ꓐꓳ ꓡꓯ ꓘꓳ ꓕꓯ ꓮ ꓡꓲ ꓡꓰ ꓔ ꓟꓽ ꓒꓬꓱꓼ ꓡ ꓥꓳ꓿ ꓮ ꓢꓲ ꓔꓯ ꓣꓳ ꓟꓸ ꓒ ꓟꓸ ꓟꓬꓽ ꓟꓬꓹ ꓚ ꓥ ꓦꓲ ꓘꓴꓽ ꓡꓰ ꓟꓽ ꓧꓪꓸ ꓡ ꓗꓳ ꓞꓽ ꓞꓽ ꓖꓳ ꓡꓱ ꓗꓷ ꓡꓰ ꓐꓯˍ ꓡꓰ ꓥꓳ꓿ ꓠꓬꓲ ꓟꓸ ꓡ ꓞꓳ ꓦ ꓡꓱ ꓟꓽ ꓐꓳ ꓠꓬ ꓐꓬ ꓡꓰˍ ꓟ ꓡꓰ ꓥꓳ꓿ ꓘꓴ ꓞꓳ ꓬꓲꓼ ꓤ ꓠꓬꓲ ꓤ ꓐꓴ ꓘꓴꓽ ꓠꓯꓸꓼ ꓗꓪ ꓦ ꓡꓱ ꓟꓽ ꓐꓳ ꓟꓽ ꓔꓱꓹ ꓛꓲ ꓕꓯ ꓐꓬ ꓡꓰ ꓓꓴ ꓡꓰ ꓥꓳ꓿ ꓟꓽ ꓕꓶꓻ ꓤ ꓖꓳ ꓡꓱ ꓥ ꓐꓷ꓿ ꓖꓶ ꓠꓬꓲ ꓪꓴ-ꓢ ꓡꓰ ꓖꓶ ꓡ ꓟ ꓶꓻ ꓤ ꓒꓴ ꓤ ꓫꓵꓻ ꓤ ꓬꓲ ꓙꓵꓻ ꓮꓸ ꓙꓵ ꓗꓪ ꓟꓲ ꓮꓸ ꓓꓲꓽ ꓦ ꓡꓱ ꓐꓳˍ ꓟ ꓣꓳ ꓬꓰ ꓠ ꓔ ꓐꓷˍ꓿ ꓦ ꓡꓱ ꓐꓳ ꓠ ꓔ ꓟ ꓕꓯ ꓟ ꓔꓯ ꓬꓲꓼ ꓤ ꓠꓬꓲ ꓤ ꓐꓴ ꓠꓴ ꓪꓽ ꓢꓰꓸ ꓢ ꓟ ꓑꓶꓸ ꓓꓴ ꓕꓯ ꓟ ꓔꓯ ꓣꓴ ꓔ ꓢꓲ ꓠꓬꓲ ꓮ ꓢꓳ ꓥꓪ ꓐꓯˍ ꓡꓰ ꓥꓳ꓿ ꓣꓳ ꓟꓸ ꓒ ꓟꓳꓸ ꓢꓲ ꓐꓴ ꓮ ꓐ ꓮ ꓟ ꓬꓲ ꓪꓽ ꓮ ꓟꓶ ꓡꓰ ꓕꓲ ꓪꓽ ꓔꓬ ꓟ ꓡꓰ ꓥꓳ ꓟꓽ ꓥ꓿ ꓪꓴꓸ ꓐꓯ ꓣꓳ ꓢꓲ ꓣꓳ ꓠꓬ ꓦ ꓡꓱ ꓐꓳˍ ꓟ ꓮꓸ ꓓꓲꓽ ꓦ ꓡꓱ ꓐꓳˍ ꓟ ꓢꓲ ꓤ ꓐꓴ ꓬꓰˍ ꓟ ꓗꓪ ꓐꓰ ꓪꓽ ꓜꓲ ꓮ ꓟꓶ ꓣꓳ ꓘꓴ ꓞꓳ ꓕꓲ ꓟ ꓗꓪ ꓐꓰ ꓣꓳ ꓛꓰꓹ ꓟ ꓕꓲ ꓟ ꓗꓪ ꓐꓰ ꓡꓳꓸ ꓠꓬꓲ ꓮ ꓟꓶ ꓡꓰ ꓟꓸ ꓟꓲ ꓢꓳ ꓬꓰ ꓢꓴ ꓡꓰ ꓓꓳ ꓡ ꓐꓷˍ꓿ ꓧꓶꓸ ꓕꓯ ꓟꓲ ꓓꓳ ꓬꓰˍ ꓥ ꓥꓪ ꓢꓯꓸ ꓥ꓿ ꓠꓱꓸ ꓐꓯꓼ ꓟꓸ ꓟꓲ ꓢꓳ ꓤ ꓐꓴ ꓔꓯ ꓠꓴ ꓮꓽ ꓟꓬꓹ ꓔꓳꓹ ꓙ ꓥ ꓥꓪ ꓢꓯꓸ꓿ ꓖꓳ ꓡꓱ ꓟꓲ ꓥꓪ ꓢꓯꓸ ꓟ ꓮꓸ ꓔꓲꓸ ꓤ ꓡꓰ ꓥ ꓥꓪ ꓡꓯꓼ ꓥ꓿ ꓠꓴ ꓪꓽ ꓬꓰˍ ꓟ ꓟꓲꓽ ꓐꓬꓱꓼ ꓘꓹ ꓘꓶꓸ ꓪꓴꓽˍ ꓟ ꓕꓯ ꓡꓯ ꓐꓱ ꓶ ꓡꓰ ꓟꓽ ꓥ꓿ ꓥꓪ ꓠꓴ ꓡꓳ ꓟꓬꓱ ꓟꓲ ꓐꓱ ꓶ ꓡꓰ ꓟꓽ ꓞꓲ ꓮꓽ ꓟꓬꓹ ꓐꓱ ꓶ ꓠꓴ ꓮꓽ ꓘꓶꓸ ꓬꓰ ꓠꓴ ꓪꓽ ꓠꓽ ꓦ ꓡꓱ ꓐꓳˍ ꓟ ꓤ ꓠꓱ ꓐꓴ ꓚꓵ ꓚꓵ ꓥ ꓐꓷˍ ꓐꓰ ꓥꓪ ꓖꓳ ꓡꓱ ꓚꓬꓹ ꓥ꓿ ꓖꓳ ꓡꓱ ꓬꓲ ꓤ ꓠꓬꓲ ꓐꓴ ꓖꓶ ꓠꓬꓲ ꓣꓳ ꓒꓵꓽ ꓒ ꓡꓯꓼ ꓪ ꓥ ꓟ ꓥ ꓕꓱ ꓡꓱ ꓮꓸ ꓓꓲꓽ ꓚ ꓟꓲꓽ ꓗꓪ ꓮꓸ ꓓꓲꓽ ꓙꓰˍ ꓟ ꓣꓳ ꓡꓲ ꓢꓴ ꓐꓴ ꓗꓪ ꓐꓯˍ ꓟꓲ ꓥꓳ ꓠꓱꓸ ꓐꓯꓼ ꓪ ꓟꓲ ꓮ ꓟꓶ ꓣꓱ-ꓓꓲ-ꓣꓴ ꓗꓪ ꓐꓯ ꓮꓸ ꓓꓲꓽ ꓙꓰˍ ꓟ ꓪꓴ-ꓢ ꓐꓯ ꓘꓶ ꓓꓳ ꓡ ꓟ ꓕꓳ ꓶ ꓐꓯ ꓓꓳ ꓡ ꓥꓳ꓿ ꓡꓱ ꓟ ꓥ ꓘꓴꓻ ꓟꓴꓽ ꓖꓪ ꓢꓯꓼ ꓕꓲ ꓫꓵꓽ ꓕꓲ ꓫꓵꓽ ꓙꓲˍ ꓟ ꓔꓯ ꓢꓳ ꓓꓴ ꓮꓸ ꓓꓲꓽ ꓙꓰˍ ꓟ ꓐꓱ ꓠꓽ ꓕꓳ ꓶ ꓐꓯ ꓓꓳ ꓡ ꓡꓳ꓿ ꓬꓲꓼ ꓤ ꓠꓬꓲ ꓤ ꓐꓴ ꓕꓱ ꓟ ꓑꓶꓸ ꓓꓴ ꓪꓴ-ꓢ ꓔꓱꓹ ꓚꓵˍ ꓟ ꓪꓴ-ꓢ ꓠꓬ ꓦ ꓡꓱ ꓐꓳˍ ꓟ ꓥ ꓟ ꓡꓰ ꓐꓰ ꓡꓯꓼ ꓫꓵ ꓦ ꓡꓱ ꓐꓳˍ ꓟ ꓔꓯ ꓣꓱꓽ ꓔ ꓢꓲ ꓡꓯꓼ ꓫꓵ ꓡꓯꓼ ꓫꓵ ꓪꓴꓽˍ ꓟ ꓪꓴ-ꓢ ꓟꓬꓽ ꓟꓬꓹ ꓬꓰ ꓐ ꓡ ꓝꓲ꓿ ꓪꓴ-ꓢ ꓗꓪ ꓐꓰ ꓡꓻˍ ꓟ ꓞꓳ ꓤ ꓖꓽ ꓟꓽ ꓐ ꓡ ꓟ ꓣꓱꓽ ꓛꓰ ꓠꓴ ꓪꓽ ꓕꓯꓽ ꓢꓲ ꓗꓪ ꓚꓵ ꓚꓵ ꓙꓳ ꓝꓲ ꓐꓰ ꓖꓳ ꓡꓱ ꓶꓼ ꓓꓰꓽ ꓪꓽ ꓘꓴ ꓠꓲꓹ ꓫꓵˍ ꓡꓳ꓿ ꓘꓶꓸ ꓫꓸ ꓟ ꓡꓳ꓿